ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓐꓰ ꓬꓲ ꓣꓱꓽ ꓛꓰ ꓓꓽ ꓟ ꓮ ꓕꓯꓽ ꓟꓲ ꓙꓳ ꓔꓬ ꓝꓲ꓿ ꓠꓬꓲꓸ ꓟꓲ ꓕꓱ ꓡꓱ ꓙꓵꓹ ꓗꓪ ꓥꓳꓽ ꓙꓱ ꓕꓳ ꓶ 3 ꓕꓱ 1 ꓝꓲꓸ ꓗꓪ ꓐꓰ 3 ꓕꓱ ꓖꓴ ꓡꓰ ꓗꓪ ꓛꓲ ꓣꓳ ꓪꓴꓸ ꓗꓪ ꓟ ꓐꓯ ꓘꓶꓽ ꓗꓪ ꓐꓰ ꓣꓳ ꓐꓱ ꓶ ꓮꓸ ꓫꓵ ꓗꓴꓸ ꓙꓲꓽ ꓙꓳˍ ꓟ ꓟꓸ ꓟꓲ ꓗꓪ ꓐꓰ ꓣꓳ ꓙꓻ ꓡꓯꓽ ꓘꓳ ꓙꓰˍ ꓥꓳ꓿ ꓕꓱ ꓗꓪ ꓟꓸ ꓟꓲ ꓪꓴꓸ ꓓꓵ ꓠꓬ ꓞꓳ ꓡꓯꓸ ꓐꓴ ꓔꓯ ꓘꓶꓸ ꓖꓶˍ ꓟ꓾ ꓞꓳ ꓡꓯꓸ ꓐꓯˍ ꓟ ꓠꓬ ꓮ ꓟꓶ ꓢꓲ ꓪꓴꓽ ꓡ ꓢꓴ ꓞꓲꓼ ꓣꓳˍ ꓟ ꓡ ꓞꓳ ꓔꓯ ꓐꓯˍ ꓟ ꓥ ꓡꓳ꓿ ꓞꓳ ꓡꓯꓸ ꓪꓽ ꓡꓯꓸ ꓤ ꓐꓴ ꓬꓲ ꓞꓲꓼ ꓣꓳ ꓣꓳˍ ꓗꓹ ꓢꓴ ꓮ ꓟꓶ ꓢꓲ ꓪꓴꓽ ꓡ ꓔꓬ ꓢꓴ ꓔꓯ ꓘꓶꓸ ꓖꓶˍ ꓟ ꓐꓯ ꓘꓶꓽ ꓓꓽ ꓟ ꓠꓽ ꓠꓲ ꓮ ꓟꓬ ꓘꓶꓽ ꓙꓳˍ ꓐꓷ ꓥ ꓐꓯˍ ꓟ ꓗꓪ ꓐꓰ ꓙꓻ ꓡꓯꓽ ꓘꓳ ꓙꓰˍ ꓕꓯ ꓬꓲ ꓪꓴꓸ ꓕꓲ ꓘꓶꓽ ꓟ ꓠꓽ ꓠꓲ ꓮꓽ ꓢꓳ ꓣꓳ ꓐꓯ ꓗꓷ ꓟ ꓡꓰ ꓐꓰ ꓥꓪ ꓜꓽꓳ ꓥꓪ ꓟꓸ ꓘꓶꓽ ꓔꓯ ꓕꓽ ꓟꓲ ꓡꓰ ꓐꓯ ꓔꓯ ꓥꓪ ꓜꓽ ꓐꓯˍ ꓟ ꓠꓬ ꓮꓽ ꓐꓽ ꓮ ꓟ ꓟꓸ ꓘꓶꓽ ꓕꓱ ꓟ ꓔꓯ ꓟꓲ ꓡꓰ ꓟꓽ ꓓ꓿ ꓠꓬꓲꓸ ꓟꓲ ꓣꓳ ꓮꓽ ꓐꓽ ꓮ ꓟ ꓙꓳ ꓢꓴ ꓥ ꓟꓲ ꓣꓳ ꓤ ꓠꓱ ꓐꓴ ꓔꓯ ꓠꓽ ꓢꓴ ꓔꓯ ꓚꓴꓹ ꓡꓯꓽ ꓘꓳ ꓑꓲꓹ ꓡꓯꓽ ꓘꓳ ꓥ ꓠꓯ ꓢꓴ ꓔꓯ ꓫꓵꓽ ꓪꓴꓻ ꓓꓰꓽ ꓧꓪ ꓮ ꓟ ꓡꓰ ꓟꓽ ꓟ ꓥ ꓜꓽꓳ ꓕꓱ ꓡꓱ ꓬꓰ ꓙꓲˍ ꓟ ꓬꓰ ꓜꓳꓽˍ ꓟ ꓬꓰ ꓕꓱ ꓡꓱ ꓬꓰ ꓕꓽ ꓢꓴ ꓣꓳ ꓔꓯ ꓕꓱ ꓡꓱ ꓐꓯ ꓡ ꓥ ꓕꓱ ꓡꓱ ꓕꓽ ꓬꓰ ꓕꓱ ꓡꓱ ꓕꓽ ꓬꓰ ꓐꓯˍ ꓟ ꓜꓳꓽˍ ꓟ ꓟꓸ ꓘꓶꓽ ꓓꓰꓽ ꓮꓽ ꓐꓽ ꓮ ꓟ ꓐꓴ ꓠꓬ ꓤ ꓠꓱ ꓐꓴ ꓔꓯ ꓟꓸ ꓔ ꓓꓴ ꓟ ꓥ ꓪ꓿ ꓖꓳ ꓠꓬꓲ ꓮꓽ ꓐꓽ ꓮ ꓟ ꓟꓸ ꓘꓶꓽ ꓕꓱ ꓟ ꓔꓯ ꓠ ꓠꓹ ꓔ ꓕꓯ ꓠꓴ ꓗꓶꓸ ꓝꓲꓸ ꓗꓪ ꓡꓯꓼ ꓪꓳꓼ ꓓꓱꓼˍ ꓟ ꓡꓰ ꓐꓰ ꓫꓵꓻ ꓚ ꓒꓴ ꓚ ꓓꓱꓼˍ ꓟ ꓡꓰ ꓐꓰ ꓓꓱꓼ ꓔ ꓟꓸ ꓘꓶꓽ ꓕꓱ ꓟ ꓔꓯ ꓕꓽ ꓞꓰꓻ ꓝꓲ ꓠꓲꓹ ꓟ ꓠꓯꓸꓼ ꓗꓪ ꓫꓸ ꓗꓷ ꓔ ꓐꓯˍ ꓟ꓿ ꓪꓴꓸ ꓕꓯ ꓟꓸ ꓘꓶꓽ ꓕꓱ ꓟ ꓠꓬ ꓮꓸ ꓫꓵ ꓥ ꓐꓷˍ ꓐꓯ ꓕꓯ ꓠꓴ ꓜꓶꓻ ꓫꓵꓻ ꓡ ꓓꓴ ꓠꓴ ꓔꓯ ꓶꓻ ꓛꓳ ꓡ ꓝꓲ ꓓꓴ ꓕꓱ ꓡꓱ ꓫꓵꓽ ꓥ ꓐꓷ꓿ ꓮꓳ ꓟ ꓠꓽ ꓠꓲ ꓬꓲ-ꓩꓴ-ꓢꓳ 6 ꓕꓱ 1 ꓝꓲꓸ 3 ꓝꓲꓸ ꓗꓪ ꓥ ꓟꓲ ꓜꓶꓻ ꓫꓵꓻ ꓟꓯꓻ ꓫꓵꓻ ꓠꓹ ꓟ ꓐꓰ ꓶꓼ ꓤ ꓫꓱꓹ ꓤ ꓟꓶ ꓠꓹ ꓟ ꓠꓬ ꓐꓹ ꓐ ꓟꓹ ꓟ ꓟꓸ ꓘꓶꓽ ꓕꓱ ꓟ ꓔꓯ ꓣꓳ ꓚꓬ ꓥ ꓐꓯ ꓠꓴ ꓟ ꓣꓳ ꓠꓽ ꓕꓱ ꓡꓱ ꓠ ꓠꓹ ꓦ ꓣꓳ ꓖꓶ ꓠ ꓠꓹ ꓦꓳ ꓫꓬ ꓣꓳ ꓗꓪ ꓙꓳ ꓕꓲ ꓚ ꓕꓳ ꓶ ꓪꓴꓸ ꓗꓴꓸ ꓡꓰ ꓙꓳˍ ꓡꓯ ꓥ ꓤ ꓐꓴ ꓐꓯˍ ꓟ ꓣꓳ ꓗꓪ ꓐꓰ ꓕꓲ ꓚ ꓢꓴ ꓔꓯ ꓟꓸ ꓖꓶ ꓠꓹ ꓟ ꓣꓳˍ ꓟꓲ ꓘꓳ ꓣꓴ ꓣꓳ ꓗꓪ ꓐꓰ ꓕꓲ ꓚ ꓟꓲ ꓢꓴ ꓔꓯ ꓐꓱ ꓖꓶ ꓠꓹ ꓟ ꓞꓲꓼ ꓣꓳˍ ꓟ ꓤ ꓠꓱ ꓞꓳ ꓡꓯꓸ ꓪꓽ ꓡꓯꓸ ꓔꓯ ꓟꓸ ꓠꓹ ꓟ ꓥ ꓡꓳ꓿ ꓮ ꓠꓱ ꓗꓪ ꓟ ꓬꓳ-ꓢꓷ ꓠꓬ ꓬꓲ ꓚꓰ ꓬꓲ ꓪꓴꓸ 37 ꓕꓱ 2 ꓝꓲꓸ 3 ꓝꓲꓸ ꓗꓪ ꓬ-ꓗꓴ ꓤ ꓠꓬ 11 ꓣꓳ ꓙꓳˍ ꓡꓳ꓿ 12 ꓣꓳ ꓮꓽ ꓙꓵ ꓠꓬ 12 ꓣꓳ ꓙꓳˍ ꓡꓳ꓿ ꓖꓳ ꓡꓱ ꓥ ꓟꓲ ꓮꓽ ꓙꓵ ꓓꓯ ꓢ ꓟꓸ ꓠ ꓢꓴ ꓟ ꓠꓽ ꓬꓳ-ꓢꓷ ꓥ ꓐꓷ ꓐꓯˍ ꓟ ꓔꓯ ꓢꓷꓸ ꓪ ꓓ꓿ ꓬꓳ-ꓢꓷ ꓠꓬ 11 ꓣꓳ ꓕꓲ ꓣꓳ ꓟ ꓥ ꓡꓳ꓿ 11 ꓣꓳ ꓟ ꓥ ꓕꓯ ꓬꓲ ꓮ ꓬꓲꓼ ꓐꓴ ꓟꓽ ꓙꓲ ꓟꓽ ꓜꓳꓽ ꓟ ꓬꓰ ꓕꓯ ꓬꓲ ꓐꓹ ꓐ ꓟꓹ ꓟ ꓔꓯ ꓪꓽ ꓗꓳ ꓔ꓿ ꓮ ꓐꓽꓳ ꓕꓱ ꓡꓱ ꓬꓰ ꓥ꓾ ꓮ ꓐꓽꓳ ꓕꓱ ꓡꓱ ꓔ ꓥ ꓐꓯˍ ꓟ ꓐꓯ ꓟꓸ ꓖꓶ ꓢꓴ ꓥ ꓐꓷ꓿ ꓕꓱ ꓡꓱ ꓔ ꓟ ꓑꓶꓸ ꓓꓴ ꓬꓲ ꓬꓲꓼ ꓐꓴ ꓥ ꓟꓲ ꓬꓳ-ꓢꓷ ꓔꓯ ꓠꓲꓹ ꓜꓳ꓿ ꓬꓲ ꓐꓹ ꓐ ꓟꓹ ꓟ ꓐꓴ ꓠꓽ ꓮꓽ ꓘꓶꓸ ꓠꓲꓹ ꓠꓵ꓿ ꓬꓲ ꓐꓯ ꓘꓶꓽ ꓔꓯ ꓠ ꓠꓹ ꓟ ꓑꓶꓸ ꓓꓴ ꓕꓱ ꓡꓱ ꓠ ꓠꓹ ꓫꓪ ꓟ ꓐꓯ ꓘꓶꓽ ꓠ ꓠꓹ ꓫꓪ ꓟ ꓬꓳ-ꓢꓷ ꓕꓱ ꓟ ꓔꓯ ꓠꓴ ꓢꓪꓸ ꓠꓬꓲ꓿ ꓬꓲ ꓜꓶꓻ ꓠꓯꓸꓼ ꓗꓪ ꓬꓲ-ꓙꓲ ꓟꓵꓽ ꓗꓪ ꓓꓽ ꓠꓬꓲ ꓗꓷ ꓡꓰ ꓝꓳ꓿ ꓞꓳ ꓐꓳ ꓓꓽ ꓟ ꓤ ꓙꓵꓽ ꓢꓲꓽ ꓒ ꓓꓽ ꓟ ꓒꓬꓱꓼ ꓡꓳ ꓟꓽ ꓥ ꓡ꓿ ꓶꓼ ꓙꓳ ꓫꓱꓹ ꓙꓳˍ ꓥꓳ ꓐꓯ ꓟ ꓠꓬ ꓪꓴꓸ ꓫꓵꓽ ꓔꓯ ꓐꓯˍ ꓥꓳ꓿ ꓖꓳ ꓟ ꓕꓯꓽ ꓢꓲ ꓗꓪ ꓠꓬ ꓜꓶꓻ ꓙꓳ ꓟꓯꓻ ꓙꓳˍ꓿ ꓬꓳ-ꓢꓷ ꓠꓬ 110 ꓘꓳꓼ ꓢꓯꓸ ꓔꓬ ꓗꓷ ꓟ ꓣꓳ ꓢꓷꓸ ꓓꓴ ꓟ ꓥ ꓪ꓿ ꓖꓳ ꓠꓬꓲ ꓬꓳ-ꓢꓷ ꓡꓰ ꓐꓰ ꓜꓶꓻ ꓠꓯꓸꓼ ꓗꓪ ꓔꓬ ꓙꓲ ꓙꓳ ꓙꓲ ꓡ ꓠꓹ ꓟ ꓠꓬ ꓦꓵꓻ ꓢꓴ ꓮ ꓑ ꓮ ꓬꓽ ꓐꓹ ꓐ ꓟꓹ ꓟ ꓐꓯ ꓘꓶꓽ ꓔꓯ ꓠ ꓠꓹ ꓟ ꓠꓬ ꓶꓼ ꓛꓳ ꓓꓴ ꓜꓶꓻ ꓫꓵꓸ ꓓꓴ ꓥ ꓪ ꓐꓰ ꓬꓲ ꓪꓴꓸ ꓕꓲ ꓘꓶꓽ ꓕꓲ ꓪ ꓥꓳ꓿ ꓞꓳ ꓡꓯꓸ ꓐꓴ ꓔꓯ ꓘꓶꓸ ꓖꓶˍ ꓟ ꓠꓬꓲꓽ ꓟ ꓕꓲ ꓟ ꓠꓬ ꓬꓰ-ꓧꓳ-ꓧꓪ ꓔꓯ ꓕꓲ ꓠꓲꓹ ꓟ ꓡꓱꓸ ꓦ ꓡꓱ ꓐꓳ ꓐꓯˍ ꓥ꓿ ꓟ-ꓘꓳ 12 ꓕꓱ 30 ꓝꓲꓸ ꓗꓪ ꓡꓳꓸ ꓠꓬꓹ ꓕꓯ ꓠꓴ ꓠꓬ ꓕꓲ ꓠꓲꓹ ꓟ ꓡꓱꓸ ꓥ ꓟꓲ꓾ ꓕꓲ ꓙꓽ ꓠꓲꓹ ꓡꓱꓸ ꓥ ꓟꓲ꓾ ꓕꓲ ꓢꓯꓼ ꓪꓽ ꓡꓱꓸ ꓥ ꓟꓲ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ꓿ ꓢꓲꓽ ꓫꓬ ꓕꓳ ꓶ ꓗꓪ ꓕꓲ ꓪꓴꓻ ꓕꓲ ꓑꓶ ꓙꓳˍ ꓥ ꓟꓲ ꓐꓯ ꓘꓶꓽ ꓠꓬ ꓠꓬꓲꓽ ꓘꓶꓽ ꓙꓳˍ ꓥ꓿ ꓬꓲ ꓪꓴꓸ ꓕꓲ ꓘꓶꓽ ꓟ ꓠꓬ ꓮꓽ ꓙꓵ ꓕꓲ ꓠꓲꓹ ꓟ ꓕꓲ ꓢꓯꓼ ꓕꓲ ꓦ ꓡꓱꓸ ꓪꓴ-ꓢ ꓔꓯ ꓠꓲꓹ ꓠꓵ꓾ ꓠꓬꓲꓽ ꓟ ꓕꓲ ꓟ ꓠꓬ ꓚꓲ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓔꓯ ꓠꓲꓹ ꓠꓵ꓿ ꓕꓲ ꓠꓬꓲꓽ ꓘꓶꓽ ꓟ ꓢꓲꓽ ꓫꓬ ꓕꓳ ꓶ ꓕꓲ ꓑꓶ ꓟ ꓮꓽ ꓙꓵ ꓟ ꓬꓲ ꓧꓶꓽ ꓚ ꓠꓬ ꓕꓱ ꓗꓪ ꓥ ꓡꓳ꓿ ꓖꓳ ꓡꓱ ꓥ ꓟ ꓑꓶꓸ ꓓꓴ ꓬꓰ-ꓧꓳ-ꓧꓪ ꓔꓯ ꓕꓲ ꓠꓲꓹ ꓟ ꓡꓱꓸ ꓠꓲꓹ ꓠꓵˍ ꓠꓬ ꓠꓴ ꓚꓱꓹ ꓔꓯ ꓔꓱꓹ ꓡꓰ ꓝꓲˍ ꓥꓳ ꓐꓰ ꓥꓳꓽ ꓙꓱ 3 ꓕꓱ 6 ꓝꓲꓸ ꓗꓪ ꓐꓳ ꓔ꓿ ꓠꓴ ꓙ ꓖꓴ ꓕꓱ ꓟ ꓔꓯ ꓙꓬ ꓙꓱˍ ꓡꓰ ꓐꓰ ꓮꓸ ꓫꓵ ꓘꓶꓻ ꓡꓶꓽ ꓗꓽ ꓔ ꓓꓴ ꓟꓽ ꓙꓳ꓾ ꓖꓴ ꓡꓲ ꓟꓴ ꓖꓴ ꓡꓲ ꓘꓴ ꓡꓴ ꓟꓴ ꓘꓴ ꓡꓴ ꓟꓽ ꓙꓳ꓾ ꓔꓱꓹ ꓔꓱꓹ ꓗꓷ ꓡꓰ ꓝꓲˍ ꓥꓳ ꓙꓳ꓿ ꓳꓸ ꓟ ꓠꓬ ꓠꓴ ꓙ ꓖꓴ ꓔꓯ ꓔꓱꓹ ꓡꓰ ꓝꓲˍ ꓥꓳ ꓐꓯ꓾ ꓠꓴ ꓜꓶꓻ ꓦꓬꓼ ꓠꓬꓲ ꓗꓪ ꓮꓸ ꓫꓵ ꓬꓰ ꓗꓪ ꓥ ꓟꓲ ꓶꓼ ꓛꓳ ꓫꓱꓹ ꓛꓳ ꓢꓲ ꓗꓸ ꓘꓳꓽ ꓘꓳꓽ ꓙꓰ ꓪˍ ꓥꓳ ꓐꓯˍ ꓟ ꓬꓲ ꓟꓸ ꓟꓲꓽ ꓥ ꓡꓳ꓿ ꓮ ꓕꓯ ꓠꓬ 3 ꓕꓱ 8 ꓝꓲꓸ ꓠꓯꓸꓼ ꓗꓪ ꓠꓬ ꓠꓴ ꓖꓳ ꓓꓱꓽ ꓗꓪ ꓠꓻ ꓓꓴ ꓔꓯ ꓓꓻ ꓡꓰ ꓝꓲˍ ꓥꓳ ꓙꓳ꓿ ꓠꓴ ꓖꓳ ꓓꓱꓽ ꓗꓪ ꓠꓻ ꓡ ꓟ ꓠꓻ ꓫꓵꓽ ꓔꓯ ꓪꓴ-ꓢ ꓡꓰ ꓫꓬꓻ ꓡꓰ ꓝꓲˍ ꓥꓳ ꓙꓳ꓿ 3 ꓕꓱ 8 ꓝꓲꓸ ꓗꓪ ꓠꓬ ꓮ ꓡꓲ ꓐꓯˍ꓾ ꓠꓴ ꓪꓴꓽ ꓔꓳ ꓔꓯ ꓢꓯꓼ ꓙꓳ ꓡ ꓝꓲˍ ꓥꓳ ꓐꓯˍ꓿ ꓪꓴꓽ ꓔꓳ ꓟ ꓢꓯꓼ ꓐꓽ ꓡꓰ ꓕꓯ ꓢꓯꓼ ꓐꓽ ꓡꓰꓳ ꓡꓯ ꓥ꓿ ꓞꓳ ꓤ ꓠꓬ ꓬꓲ ꓪꓴꓽ ꓔꓳ ꓢꓯꓼ ꓙꓳˍ ꓕꓽ ꓢꓲ ꓬꓲ ꓧꓪꓽ ꓠꓯꓼ ꓟꓲ ꓢꓯꓼ ꓙꓳ ꓡ꓿ ꓪꓴ-ꓢ ꓠꓬ ꓬꓲ ꓔꓯ ꓦ ꓡꓱ ꓐꓳ ꓢꓴ ꓕꓲ ꓠꓲꓹ ꓟ ꓡꓱꓸ ꓦ ꓡꓱ ꓐꓳ ꓢꓴ ꓔꓯ ꓠꓬ ꓣꓳ ꓚꓱꓹ ꓗꓪ ꓔꓱꓹ ꓡꓰ ꓝꓲ ꓠꓻ ꓫꓵꓽ ꓠꓻ ꓙꓵꓽ ꓣꓴ ꓦ ꓗꓷ ꓡ ꓪꓴꓽ ꓔꓳ ꓔꓯ ꓢꓯꓼ ꓙꓳ ꓡ ꓝꓲ ꓕꓱ ꓡꓱ ꓬꓰ ꓡ ꓥ ꓐꓯꓳ꓿ ꓟꓴꓽ ꓖꓪ 41 ꓕꓱ 3 ꓝꓲꓸ ꓗꓪ ꓡꓳꓸ ꓠꓬ ꓕꓯ ꓠꓴ ꓘꓹ ꓛꓬ ꓗꓪ ꓓꓳꓽ ꓡꓰˍ ꓕꓯ ꓬꓲ ꓡꓰ ꓠꓴ ꓔꓯ ꓔꓴ ꓡ ꓝꓲˍ ꓥꓳ꓿ ꓖꓳ ꓠꓬꓲ ꓮꓽ ꓢꓳ ꓕꓲ ꓟ ꓟ ꓠꓬ ꓐꓹ ꓐ ꓟ ꓟ ꓔꓯ ꓙꓳ ꓒꓵꓽ꓾ ꓮ ꓟꓶ ꓠꓬ ꓪꓴ-ꓢ ꓔꓯ ꓙꓳ ꓒꓵꓽˍ ꓕꓽ ꓥ ꓟꓲ ꓕꓱ ꓡꓱꓸ ꓐꓰ ꓠꓴ ꓙꓱꓹ ꓗꓪ ꓶꓼ ꓛꓳ ꓫꓱꓹ ꓛꓳ ꓡ ꓠꓻ ꓓꓴ ꓓꓻ ꓡꓰ ꓪꓴꓽ ꓔꓳ ꓢꓯꓼ ꓙꓳ ꓡ꓾ ꓪꓴꓽ ꓔꓳ ꓢꓯꓼ ꓙꓳ ꓡ ꓐꓯˍ ꓟ ꓕꓱ ꓟ ꓠꓽ ꓟꓳ-ꓫꓲ ꓠꓬ 120 ꓘꓳꓼ ꓢꓯꓸ ꓔꓬ ꓗꓷꓳ꓿ ꓖꓳ ꓡꓱ ꓥ ꓟꓲ ꓟꓬ ꓢꓶꓽ ꓖꓶ ꓟꓽ ꓶꓻ ꓡꓰ ꓙꓳ꓾ ꓛꓲ ꓙꓴꓽ ꓖꓶ ꓟꓽ ꓧꓷꓹ ꓙꓳ꓿ ꓤ ꓖꓴ ꓡꓯꓸ 30 ꓘꓳꓼ ꓟ ꓫꓱ ꓫꓱ ꓪꓽ ꓠꓬꓲ ꓥꓳ ꓟꓽ ꓜꓯꓼ꓾ ꓡ ꓔꓲ ꓥꓳ ꓟꓽ ꓜꓯꓼ ꓕꓱ ꓡꓱ ꓔ ꓥ ꓐꓯˍ꓿ ꓪꓴꓸ ꓡꓰ ꓪꓴꓽ ꓔꓳ ꓢꓯꓼ ꓙꓳ ꓡ ꓠꓻ ꓫꓵꓽ ꓠꓲꓸ ꓡꓰ ꓝꓲ ꓐꓯˍ ꓟ ꓠꓬ ꓟꓳ-ꓫꓲ ꓡꓰ ꓐꓰ ꓗꓷ ꓡꓰ ꓝꓲˍ ꓥꓳ ꓐꓯˍ ꓟ ꓬꓲ ꓟꓸ ꓟꓲꓽ ꓥ ꓐꓷ꓿ ꓞꓳ ꓡꓯꓸ ꓐꓴ ꓔꓯ ꓘꓶꓸ ꓖꓶˍ ꓟ ꓢ ꓟ ꓕꓲ ꓟ ꓟꓶˍ ꓟ ꓐꓳ ꓶ ꓗꓪ ꓐꓰ ꓬꓲ ꓧꓳꓽ ꓧꓪꓽ ꓔꓯ ꓔꓲ ꓖꓶ꓾ ꓬꓲ ꓔꓯ ꓟꓲ ꓓꓳꓽ ꓖꓶ꓿ 3 ꓕꓱ 9 ꓝꓲ ꓠꓯꓸꓼ ꓗꓪ ꓐꓴ ꓣꓳ ꓧꓪ ꓟꓶˍ ꓟ ꓶꓼ ꓤ ꓫꓱꓹ ꓤ ꓪꓴ-ꓢ ꓡꓰ ꓣꓳ ꓔꓯ ꓢꓯꓼ ꓧꓳꓽ ꓖꓶ ꓡ ꓟ ꓗꓪ ꓚꓬꓹ ꓠꓬꓲ ꓢꓲ ꓠꓲ ꓙꓵꓽ ꓗ ꓐꓯ ꓟꓸ 16 ꓕꓱ 17 ꓝꓲꓸ ꓗꓪ ꓐꓯ ꓠꓬ ꓬꓲꓻ ꓧꓳꓽ ꓧꓪꓽ ꓟꓲꓽ ꓙꓬ ꓗꓪ ꓬꓲ ꓖꓳꓽ ꓕꓽ ꓡꓯ꓿ ꓪꓴ-ꓢ ꓡꓰ ꓠꓴ ꓔꓯ ꓶꓼ ꓛꓳ ꓡ ꓝꓲˍ ꓟ ꓔꓯ ꓚꓬꓹ ꓠꓬꓲ ꓢꓲ ꓠꓲ ꓡꓯꓼ ꓫꓴ ꓔꓲꓸ ꓤ ꓔꓯꓹ ꓖꓶ ꓙꓰ ꓕꓱ ꓐꓱ꓿ ꓪꓴ-ꓢ ꓟꓲꓽ ꓙꓬ ꓗꓪ ꓡ ꓕꓯ ꓬꓲ ꓖꓳ ꓡꓱꓸ ꓡꓱꓸ ꓠꓲꓽ ꓩꓴˍ ꓡꓰ ꓕꓽ ꓡꓯ ꓐꓰ ꓙꓵꓽ ꓗ ꓗꓪ ꓥ ꓟꓲ ꓕꓱ ꓡꓱ ꓐꓯꓳ꓿ ꓖꓳ ꓕꓯ ꓖꓳ ꓡꓱ ꓐꓯ ꓕꓽ ꓠꓽ ꓠꓲ ꓪꓴ-ꓢ ꓡꓰ ꓠꓴ ꓔꓯ ꓮ ꓡꓲ ꓕꓲ ꓙꓶꓻ ꓤ ꓟ ꓗꓪ ꓶꓼ ꓛꓳ ꓡ ꓝꓲˍ ꓠꓬ ꓟꓬꓽ ꓠꓬꓲ ꓶꓼ ꓛꓳ ꓡ ꓠꓬ ꓟꓬꓽ ꓠꓬꓲ꓾ ꓠꓲꓸ ꓠꓬꓲ ꓤ ꓶꓼ ꓛꓳ ꓡ ꓠꓬ ꓠꓲꓸ ꓠꓬꓲ ꓤ ꓪꓴ-ꓢ ꓟꓲꓽ ꓙꓬ ꓗꓪ ꓡꓯꓼ ꓫꓴ ꓔꓲꓸ ꓔꓯꓽ ꓢꓲ ꓡꓯ ꓐꓰ ꓕꓳ ꓟ ꓠꓽ ꓠꓲ ꓡꓱ ꓐꓯꓳ ꓫꓬꓼ ꓐꓷˍ꓿ ꓕꓳ ꓟ ꓠꓬ ꓕꓱ ꓡꓱ ꓬꓰˍ ꓥꓳ ꓐꓯ ꓠꓬ ꓠꓴ ꓜꓻ ꓗꓹ ꓦꓲ ꓗꓪ ꓐꓲ ꓡꓶꓽ ꓡꓰˍ ꓥꓳ ꓙꓳ꓿ ꓥꓳꓽ ꓙꓱ 3 ꓕꓱ 9 ꓝꓲꓸ ꓗꓪ ꓖꓳ ꓡꓱ ꓐꓳ ꓔ ꓥ꓿ ꓠꓴ ꓡꓰ ꓪꓴ-ꓢ ꓦꓲ ꓗꓪ ꓔꓯꓹ ꓖꓶ ꓡ꓾ ꓪꓴ-ꓢ ꓟꓲ ꓠꓴ ꓦꓲ ꓗꓪ ꓔꓯꓹ ꓧꓳꓽ ꓖꓶ ꓡ ꓥꓳ꓿ ꓖ-ꓡ-ꓕꓲ-ꓬ ꓕꓳ 6 ꓕꓱ 6 ꓝꓲꓸ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥ꓿ ꓣꓳ ꓖꓶ ꓪꓴ-ꓢ ꓦꓲ ꓗꓪ ꓗꓹ ꓛꓲ ꓛꓲ ꓕꓱ ꓡꓱ ꓔꓯꓹ ꓧꓳꓽ ꓡ ꓕꓯ ꓪꓴ-ꓢ ꓥ ꓟꓲ ꓣꓳ ꓜꓻ ꓗꓹ ꓦꓲ ꓗꓪ ꓗꓹ ꓛꓲ ꓛꓲ ꓡꓰ ꓔꓯꓹ ꓧꓳꓽ ꓡ ꓥ ꓐꓯˍ ꓟ꓿ ꓠꓴ ꓡꓰ ꓔꓯꓹ ꓧꓳꓽ꓾ ꓥ ꓡꓰ ꓔꓯꓹ ꓧꓳꓽ꓾ ꓠꓴ ꓫꓵꓸ ꓠꓴ ꓶ꓾ ꓠꓴ ꓧꓪ ꓠꓴ ꓟꓯ ꓐꓯˍ ꓟ ꓡꓰ ꓐꓰ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥ꓿ ꓠꓴ ꓮꓽ ꓘꓶꓸ ꓞꓲꓽ ꓥꓳ ꓐꓯ ꓠꓬ ꓪꓴ-ꓢ ꓟꓲ ꓠꓴ ꓔꓯ ꓞꓲꓽ ꓡ ꓥꓳ꓿ ꓠꓴ ꓡꓯꓼ ꓡꓳˍ ꓥꓳ ꓐꓯ ꓪꓴ-ꓢ ꓟꓲ ꓡꓯꓼ ꓡꓳ ꓡ ꓥꓳ ꓐꓯˍ ꓟ ꓬꓲ ꓟꓸ ꓟꓲꓽ ꓥ ꓪ꓿ ꓪꓴꓸ ꓠꓬꓲ ꓟꓶ ꓡꓰˍ ꓟ ꓶꓼ ꓤ ꓫꓱꓹ ꓤ ꓶꓼ ꓛꓳ ꓫꓱꓹ ꓛꓳ ꓡ ꓟ ꓔꓯ ꓢꓪꓸ ꓠꓬꓲ ꓢꓲ ꓠꓲ ꓪꓴꓸ ꓡꓰ ꓪꓴ-ꓢ ꓔꓯˍ ꓟꓲ ꓞꓲꓼ ꓬꓲꓹ ꓙꓳ ꓠꓹ ꓟ ꓫꓸ ꓟꓳ ꓠꓲꓹ ꓙꓳ ꓠꓹ ꓟ ꓟꓬꓱ ꓓꓳꓽ ꓖꓶ ꓠꓹ ꓟ ꓕꓽ ꓟꓲ ꓡꓲ ꓝꓲ꓿ ꓪꓴꓸ ꓟ ꓠꓬ ꓠꓴ ꓜꓶꓻ ꓐꓱ ꓶ ꓙꓲ ꓡ ꓓꓴ ꓥ ꓐꓰ ꓐꓳ ꓔ ꓡꓳ꓿ ꓞꓳ ꓡꓯꓸ ꓐꓴ ꓔꓯ ꓘꓶꓸ ꓖꓶˍ ꓟ ꓡꓲꓸ ꓟ ꓕꓲ ꓟ ꓙꓽ ꓗꓴꓸ ꓠꓲꓹ ꓙꓳ ꓢꓴ ꓬꓰ ꓕꓱ ꓐꓯ꓿ ꓙꓽ ꓗꓴꓸ ꓠꓲꓹ ꓙꓳ ꓢꓴ ꓬꓰ ꓐꓯ ꓕꓽ ꓮꓸ ꓫꓵ ꓥ ꓢꓷ ꓙꓽ ꓗꓴꓸ ꓠꓲꓹ ꓠꓽ ꓐꓯ ꓕꓽ ꓥꓳꓽ ꓙꓱ 1 ꓕꓱ 7 ꓝꓲ ꓗꓪ ꓙꓽ ꓗꓴꓸ ꓠꓲꓹ ꓬꓲ ꓪꓴꓸ ꓔꓴˍ ꓟ ꓠꓬ ꓬꓲꓹ ꓧꓳꓽ ꓧꓪꓽ ꓔꓯ ꓙꓳ ꓒꓵꓽˍ ꓟ ꓥ ꓡꓳ꓿ ꓙꓽ ꓗꓴꓸ ꓠꓲꓹ ꓙꓳ ꓐꓯˍ ꓟ ꓠꓬ ꓪꓴ-ꓢ ꓔꓯ ꓙꓳ ꓒꓵꓽˍ ꓟ ꓠꓬ ꓙꓽ ꓗꓴꓸ ꓠꓲꓹ ꓙꓳ ꓢꓴ ꓥ ꓡꓳ꓿ ꓖꓳ ꓡꓱ ꓥ ꓟ ꓑꓶꓸ ꓓꓴ ꓙꓽ ꓗꓴꓸ ꓠꓲꓹ ꓙꓳ ꓢꓴ ꓬꓰ ꓐꓯ ꓕꓽ ꓠꓬ ꓪꓴ-ꓢ ꓔꓯ ꓙꓳ ꓒꓵꓽ ꓐꓯˍ ꓟ ꓬꓲ ꓟꓸ ꓟꓲꓽ ꓥ꓿ ꓮꓽ ꓠꓱ ꓗꓪ ꓟ ꓙꓽ ꓗꓴꓸ ꓠꓲꓹ ꓟꓽ ꓙꓳ ꓢꓴ ꓠꓬ 2 ꓢ-ꓟꓴ-ꓬꓲ 13 ꓕꓱ 14 ꓝꓲꓸ ꓗꓪ ꓡꓳꓸ ꓠꓬ ꓕꓯ ꓕꓲ ꓫꓵꓽ ꓵ ꓟꓶ ꓠꓴ ꓓ-ꓪꓵ ꓬꓲ ꓤ ꓵ ꓟꓶ ꓠꓴ ꓥ ꓐꓷ꓿ ꓵ ꓟꓶ ꓠꓴ ꓕꓱ ꓟ ꓠꓬ ꓓ-ꓪꓵ ꓬꓲ ꓤ ꓔꓲ ꓓ-ꓪꓵ ꓦꓲ ꓢꓲ ꓟ ꓟ ꓖꓶ ꓐꓯ ꓖꓴ ꓟꓽ ꓓ ꓙꓳ ꓫꓬ ꓠꓲ ꓗꓷ ꓕ ꓟꓽ ꓟꓬꓹ ꓟ ꓓ-ꓪꓵ ꓤ ꓟꓶ ꓕꓲ ꓟ ꓔꓬ ꓐꓷ꓿ ꓪꓴꓸ ꓕꓯ ꓓ-ꓪꓵ ꓤ ꓟ ꓵ ꓟꓶ ꓠꓴ ꓕꓲ ꓟ ꓔꓬ ꓢꓲ ꓕ ꓟꓽ ꓔꓯ ꓠꓲꓹ ꓠꓵˍ ꓮꓽ ꓘꓶꓸ ꓠꓲꓹ ꓠꓵˍ ꓢꓲ ꓠꓲ ꓮ ꓡꓲ ꓡꓰ ꓫꓸ 와 ꓕꓱ 와 ꓟꓽ ꓓ ꓑ ꓕꓬ ꓖꓶ ꓙꓰ 와 ꓟꓽ ꓓ ꓕꓱ ꓡꓱ ꓔ ꓚꓰꓼ ꓥ ꓙꓳ꓿ ꓖꓳ ꓕꓯ ꓚꓴꓽ ꓬꓲꓹ ꓖꓶ ꓢꓴ ꓬꓳ-ꓠ ꓔ ꓡꓰ ꓔꓳ ꓫꓵꓽ ꓕꓲ ꓣꓳ ꓙꓳˍ ꓢꓲ ꓠꓲ ꓳꓸ ꓟ ꓠꓲ ꓠꓴ ꓠꓬꓲ ꓔꓲ ꓫꓵꓻ ꓡ ꓫꓵꓻ ꓡ ꓔꓳ ꓫꓵꓽ ꓖꓯ ꓚꓴꓽ ꓬꓲꓹ ꓕꓲ ꓟ ꓖꓶˍ ꓠꓲ ꓠꓽ ꓗꓶꓸ ꓗꓶꓸ ꓠꓴ ꓦꓬꓼ ꓟꓽ ꓪꓴꓸ ꓡ ꓬꓲ ꓢꓲ ꓪꓴꓸ ꓢꓲ ꓠꓲ ꓕ ꓟꓽ ꓠꓲ ꓠꓴ ꓔꓯ ꓑꓸ ꓑꓸ ꓫꓬꓹ ꓢꓲ ꓔꓯꓹ ꓡ ꓝꓲ ꓕꓱ ꓡꓱ ꓬꓰ ꓟꓽ ꓪꓴꓸ ꓕꓽ ꓠꓴ ꓠꓴ ꓕ ꓟꓽ ꓔꓯ ꓪꓴꓻ ꓡꓰˍ ꓥꓳ ꓕꓱ ꓡꓱ ꓐꓯꓳ꓿ ꓪꓴꓸ ꓔꓯ ꓙꓽ ꓗꓴꓸ ꓠꓲꓹ ꓟꓽ ꓙꓳ ꓑꓶꓸ ꓓꓴ ꓵ ꓟꓶ ꓠꓴ ꓠꓬ ꓕꓱ ꓡꓱ ꓬꓰ ꓢꓲ ꓠꓲ ꓕ ꓟꓽ ꓡꓰ ꓑꓸ ꓑꓸ ꓔꓯꓹ ꓖꓶ ꓡ ꓕꓯ ꓕ ꓟꓽ ꓔꓯ ꓣꓴ ꓧꓪꓸ ꓡꓰꓳ ꓙꓳ꓿ ꓕ ꓟꓽ ꓔꓯ ꓣꓴ ꓧꓪꓸ ꓡꓰ ꓕ ꓟꓽ ꓠꓲ ꓐꓯˍ ꓟ ꓠꓬ ꓮ ꓣꓳ ꓠꓽ ꓪꓴ-ꓢ ꓤ ꓠꓱ ꓠꓽ ꓕꓱ ꓡꓱ ꓟꓲ ꓓꓳꓽ ꓒꓲꓼ ꓠ ꓠꓽ ꓬꓲ ꓙꓲꓽ ꓟꓽ ꓙꓳ꓿ ꓮ ꓡꓲ ꓥ ꓟꓲ ꓥꓪ ꓖꓶ ꓠꓴ ꓔꓯ ꓠꓵˍ ꓥꓳ ꓠꓴ ꓥꓪ ꓔꓯ ꓠꓵˍ ꓠꓬ ꓥ ꓠꓴ ꓮꓽ ꓐꓽ ꓔꓯ ꓓꓰꓽ ꓡꓯ꓿ ꓮꓽ ꓐꓽ ꓠꓲꓹ ꓖꓶ ꓠꓴ ꓔꓯ ꓟꓽ ꓖꓶ ꓠꓽ ꓟꓽ ꓗꓷ ꓡꓰ ꓖꓶ ꓡ ꓥꓳ꓿ ꓪꓴꓸ ꓢꓲ ꓣꓳ ꓠꓬ ꓡꓯꓼ ꓒꓯꓹ ꓝꓸ ꓢꓲ ꓗꓹ ꓛꓲ ꓛꓲ ꓕꓱ ꓡꓱ ꓔꓬ ꓡꓯ ꓕꓱ ꓡꓱ ꓐꓯꓳ꓿ ꓕꓱ ꓡꓱ ꓐꓯ ꓥ ꓟꓲ ꓕ ꓟꓽ ꓐꓯ ꓘꓶ ꓔꓯ ꓵ ꓟꓶ ꓠꓴ ꓟꓽ ꓠ ꓠꓹ ꓜꓲꓽ ꓜꓽ ꓜꓲꓽ ꓛꓳꓽ ꓕꓴ ꓡꓰ ꓕꓴ ꓕꓱ ꓡꓱ ꓬꓰ ꓗꓷ ꓪ꓿ ꓕꓱ ꓡꓱ ꓗꓷ ꓗꓸ ꓠꓯꓸ ꓕ ꓟꓽ ꓬꓲ ꓬꓲꓼ ꓠꓬ ꓮ-ꓐꓶ-ꓢ-ꓡꓱ ꓥ ꓡꓳ꓿ ꓮ-ꓐꓶ-ꓢ-ꓡꓱ ꓕꓱ ꓟ ꓬꓲ ꓠꓲꓹ ꓟ ꓠꓯꓸꓼ ꓗꓪ ꓥ ꓠꓬꓲ ꓟ ꓔꓯ ꓕꓱ ꓡꓱ ꓟꓽ ꓧ ꓟꓽ ꓜꓳꓽ ꓬꓰ ꓬꓰ ꓢꓴ ꓜꓲꓽ ꓜꓲꓽ ꓑꓲꓸ ꓑꓲꓸ ꓬꓰ ꓢꓴ ꓕꓱ ꓡꓱ ꓬꓲ ꓠꓲꓹ ꓟ ꓠꓯꓸꓼ ꓗꓪ ꓗꓶ ꓔꓳ ꓫꓵꓽ ꓮ ꓐꓶ ꓢ ꓡꓱ ꓠꓯꓸꓼ ꓗꓪ ꓕꓱ ꓡꓱ ꓙꓳˍ ꓐꓷ ꓐꓰ ꓢꓷ ꓪ ꓓꓻ ꓥ꓿ ꓕꓱ ꓡꓱ ꓗꓷ ꓡꓰˍ ꓟ ꓦꓬꓼ ꓠꓬꓲ ꓠꓯꓸꓼ ꓗꓪ 2 ꓢ-ꓟꓴ-ꓬꓲ 13 ꓕꓱ 29 ꓝꓲꓸ ꓗꓪ ꓡꓳꓸ ꓠꓬꓹ ꓕꓯ ꓠꓬꓲꓽ ꓘꓳꓼ ꓗ ꓡ ꓕꓽ ꓮ ꓣꓳ ꓟꓵ ꓞꓶꓽ ꓖꓴ ꓗꓪ ꓡꓯꓼ ꓤ ꓡꓯꓼ ꓘꓴ ꓘꓴ ꓢꓲ ꓠꓲ ꓮꓽ ꓢꓳ ꓑ ꓵ ꓟꓶ ꓠꓴ ꓔꓯ ꓢꓰꓼ ꓗꓷꓳ꓿ ꓮ ꓐꓶ ꓢ ꓡꓱ ꓠꓲ ꓮ ꓐꓶ ꓢ ꓡꓱ ꓠꓲ ꓟꓽ ꓢꓰꓼ ꓬꓲ ꓟꓯꓼ ꓤ ꓠꓲ ꓢꓰꓼ ꓝꓲˍ ꓠꓯ ꓥ ꓠꓲ ꓢꓰꓼ ꓐꓯ ꓢꓲ ꓢꓰꓼ ꓬꓯꓼ ꓠꓴ ꓪꓽ ꓠꓹ ꓫꓵꓽ ꓝꓴꓲ ꓟꓽ ꓙꓳ ꓝꓴꓲ ꓙꓳ ꓠꓬ ꓥ ꓢꓲ ꓙꓳ ꓥ ꓐꓯ ꓢꓲ ꓬꓲ ꓟꓯꓼ ꓤ ꓪ ꓔꓯ ꓔꓯ ꓵ ꓟꓶ ꓠꓴ ꓔꓯ ꓢꓰꓼ ꓗꓷ ꓝꓲ꓿ ꓮꓸ ꓫꓵ ꓪꓴꓸ ꓠꓬꓲ ꓥ ꓡ ꓙꓽ ꓗꓴꓸ ꓠꓲꓹ ꓟꓽ ꓙꓳˍ ꓟ ꓑꓶꓸ ꓓꓴ ꓪꓴ-ꓢ ꓟꓽ ꓗꓹ ꓛꓲˍ ꓟ ꓥꓶˍ ꓟ ꓦꓬꓼ ꓛꓳꓽ ꓧꓪ ꓟ ꓝꓴꓲ ꓬꓰ ꓗꓷ ꓟ ꓑꓶꓸ ꓓꓴ ꓬꓲ ꓜꓶ ꓠꓬꓲꓸ ꓠꓬꓲꓸ ꓗꓷ ꓡꓰ ꓪ ꓐꓯˍ ꓟ ꓔꓯ ꓢꓷꓸ ꓪ ꓓꓻ ꓥ꓿ ꓬꓲꓼ ꓤ ꓠꓬꓲ ꓤ ꓐꓴ ꓥꓳ꓿ ꓗꓳꓸ ꓟ ꓡꓰ ꓐꓰ ꓙꓽ ꓗꓴꓸ ꓠꓲꓹ ꓙꓳ ꓐꓯˍ ꓟ ꓠꓽ ꓠꓲ ꓪꓴ-ꓢ ꓔꓯ ꓙꓳ ꓒꓵꓽˍ ꓟ ꓥ꓿ ꓪꓴ-ꓢ ꓔꓯ ꓟꓽ ꓙꓳ ꓒꓵꓽˍ ꓟ ꓠꓯ ꓙꓽ ꓗꓴꓸ ꓠꓲꓹ ꓟꓽ ꓙꓳ ꓢꓴ ꓐꓯˍ ꓟ ꓑ ꓫꓬꓼ ꓵ 14 ꓕꓱ 29 30 ꓝꓲꓸ ꓗꓪ ꓡꓳꓸ ꓠꓬꓹ ꓕꓯ ꓬꓲ-ꓢꓷ-ꓡꓰ 20 ꓘꓳꓼ ꓬꓲ-ꓙꓲ ꓟꓵꓽ ꓗꓪ ꓐꓰ ꓓꓳ ꓡ ꓟ 20 ꓘꓳꓼ ꓗ ꓑꓳꓸ ꓟ ꓞꓳ ꓑ ꓤ ꓵ ꓟꓬ ꓙꓵꓽ ꓠꓬ ꓛꓳꓽ ꓫꓬꓹ ꓟꓽ ꓞꓲ ꓥ ꓡꓳ꓿ ꓖꓳ ꓡꓱ ꓥ ꓟꓬ ꓡꓲ ꓕꓲ ꓣꓳ ꓡꓰ ꓙꓽ ꓗꓴꓸ ꓠꓲꓹ ꓟꓽ ꓙꓳ꓿ ꓪꓴ-ꓢ ꓔꓯ ꓒꓳꓹ ꓔꓳꓹ ꓵ ꓠꓱ ꓡꓯꓼ ꓧꓹ ꓵ ꓠꓱ ꓡꓯꓼ ꓧꓹ ꓕꓱ ꓡꓱ ꓔ ꓟ ꓑꓶꓸ ꓓꓴ ꓪꓴ-ꓢ ꓦꓶꓻ ꓠꓲꓹ ꓬꓯꓼ ꓡ ꓢꓲ ꓮꓽ ꓙꓵ ꓔꓯ ꓘꓷ-ꓠ ꓟꓵꓽ ꓖꓶ ꓙ ꓟꓳˍ ꓟ ꓟꓵꓽ ꓗꓪ ꓟꓽ ꓙꓰ ꓝꓲꓳ ꓐꓰ ꓐꓯ ꓗꓷꓳ ꓟꓽ ꓥ ꓡ꓿ ꓖꓳ ꓡꓱ ꓗꓷ ꓡꓰ ꓥ ꓟꓲ ꓖꓳ ꓗꓪ ꓠꓬꓲꓽ ꓣꓳ ꓜꓰꓻ ꓓꓻ ꓢꓲꓽ ꓥ꓿ ꓘꓹ-ꓡꓱ-ꓐ ꓐꓰ ꓣꓳ-ꓫꓴ ꓠꓬ ꓮ ꓡꓲ ꓖꓶ ꓪꓴ-ꓢ ꓔꓯ ꓟꓽ ꓵ ꓠꓱ ꓢꓴ ꓟ꓾ ꓙꓽ ꓗꓴꓸ ꓠꓲꓹ ꓙꓳ ꓢꓴ ꓟ꓾ ꓪꓴ-ꓢ ꓔꓯ ꓙꓳ ꓒꓵꓽ ꓢꓴ ꓟ꓾ ꓙꓳ ꓕ ꓠꓬꓲ ꓢꓴ ꓘꓷ-ꓠ ꓟꓵꓽ ꓗꓪ ꓕ ꓠꓬꓲ ꓬꓰˍ ꓥ ꓟꓲ ꓵ ꓠ ꓘꓶꓻ ꓪꓽ ꓪꓴꓽ ꓤ ꓔꓯ ꓟꓳꓻˍ ꓥ ꓟꓲ ꓠꓲꓹ ꓪꓴꓽ ꓔꓬ ꓪꓴ-ꓢ ꓠꓽ ꓣꓳ ꓐꓰ ꓔꓬ ꓡꓳ꓿ ꓣꓳ ꓔꓯ ꓬꓲ ꓙ ꓡ ꓥꓳ꓿ ꓣꓳ ꓠꓬ ꓪꓴ-ꓢ ꓐꓰ ꓕꓲ ꓪꓺꓼ ꓔꓬ ꓥ꓿ ꓙꓳ ꓟꓽ ꓛꓲ ꓙꓳ ꓟꓽ ꓛꓲ ꓐꓯ ꓠꓲꓹ ꓐꓯ ꓞꓲ ꓣꓳ ꓟ ꓠꓬ ꓐꓳ ꓡꓳ ꓚꓬ ꓑꓴˍ ꓡꓰ ꓐꓰ ꓣꓳ ꓠꓹ ꓫꓵꓹ ꓟꓽ ꓥ ꓐꓷ ꓐꓯ ꓗꓹ ꓖꓰ꓿ ꓕꓱ ꓡꓱ ꓔ ꓟ ꓑꓶꓸ ꓓꓴ ꓪꓴꓸ ꓗꓪ ꓪꓴ-ꓢ ꓔꓯ ꓙꓳ ꓒꓵꓽ ꓢꓴ ꓠꓬ ꓘꓹ-ꓡꓱ-ꓐ ꓐꓰ ꓣꓳ-ꓫꓴ ꓒꓬꓱꓼ ꓡꓳ꓿ ꓬꓲ ꓪꓽ ꓠꓬ ꓖꓶ ꓙ ꓟꓳˍ ꓟ ꓟꓵꓽ ꓗꓪ ꓞꓳ ꓤ ꓛꓳ ꓪꓴꓽ ꓫꓬꓹ ꓟꓽ ꓞꓲ ꓟ ꓫꓵꓻ ꓖꓴ ꓡꓰ ꓥ ꓟꓲ ꓬꓲ ꓪꓽ ꓠꓬꓲꓽ ꓣꓳ ꓠꓬ ꓟꓽ ꓫꓵꓻ ꓫꓵꓻ ꓘꓷ-ꓠ ꓟꓵꓽ ꓗꓪ ꓓꓵꓽ ꓙꓰꓳ ꓐꓯˍ ꓟ ꓣꓳ ꓢꓷꓸ ꓥ꓿ ꓖꓳ ꓠꓲ ꓙꓽ ꓗꓴꓸ ꓠꓲꓹ ꓐꓯˍ ꓟ ꓠꓽ ꓪꓴ-ꓢ ꓔꓯ ꓠꓲꓹ ꓟ ꓕꓽ ꓫꓸ ꓡꓰ ꓝꓲ꓾ ꓪꓴ-ꓢ ꓔꓯ ꓠꓲꓹ ꓟ ꓕꓽ ꓠ ꓡꓰ ꓝꓲ ꓐꓯˍ ꓟ ꓬꓲ ꓟꓸ ꓟꓲꓽ ꓥꓳ꓿ ꓳꓸ ꓟ ꓠꓬ ꓙꓽ ꓗꓴꓸ ꓠꓲꓹ ꓙꓳ ꓢꓴ ꓥ ꓪ꓿ ꓖꓳ ꓕꓯ ꓠꓬ ꓪꓴ-ꓢ ꓡꓰ ꓣꓳ ꓔꓯ ꓢꓯꓸ ꓔꓬ ꓝꓲ ꓜꓶꓻ ꓙꓳ ꓟꓯꓻ ꓙꓳ ꓝꓲ ꓛꓵꓽ ꓔꓴ ꓩꓴ ꓡ ꓶꓻ ꓙꓳ ꓫꓱꓸ ꓙꓳ ꓝꓲ ꓐꓯˍ ꓟ ꓠꓬ ꓕꓱ ꓡꓱ ꓫꓵꓽ ꓔꓯ ꓐꓯ ꓔꓬ ꓓꓴ ꓟ ꓥ ꓪ꓿ ꓬꓳ-ꓫꓴˍ ꓐꓰ ꓘꓹ-ꓡꓱ-ꓐ ꓠꓬ ꓮꓽ ꓙꓵ ꓢꓴ ꓕꓯꓽ ꓢꓲ ꓗꓪ ꓜꓶꓻ ꓙꓳ꓾ ꓮꓽ ꓙꓵ ꓢꓴ ꓕꓯꓽ ꓢꓲ ꓗꓪ ꓡꓯꓼ ꓪ ꓬꓲ-ꓢꓷ-ꓡꓰ ꓔꓯ ꓡꓯꓼ ꓪ ꓟꓵꓽ ꓐꓱ ꓖꓶ ꓢꓴˍ ꓟꓲ ꓬꓰ ꓗꓷꓳ꓿ ꓥ ꓪ꓿ ꓮꓳ ꓟ ꓠꓬ ꓞꓳ ꓡꓯꓸ ꓐꓴ ꓢꓷꓸ ꓙꓲꓽ ꓙꓳˍ ꓟ ꓠꓬ ꓪꓴ-ꓢ ꓔꓯ ꓙꓳ ꓒꓵꓽˍ ꓟ ꓔ ꓐ ꓕꓲ ꓳꓸ ꓟ ꓓꓯꓽ ꓢꓳ ꓫꓵꓽ ꓠꓯ ꓮꓸ ꓫꓵ ꓡꓰ ꓟꓽ ꓙꓳ ꓬꓰ ꓐꓷ ꓐꓯˍ ꓟ ꓔꓯ ꓚꓵꓸ ꓔ ꓠ ꓗꓹ ꓡꓳ꓿ ꓥꓪꓽ ꓟ ꓕꓲ ꓟ꓾ ꓥꓪꓽ ꓟ ꓕꓲ ꓟ ꓟ ꓔꓯ ꓢꓪꓸ ꓠꓬꓲ ꓕꓽ ꓠꓬ ꓖꓶ ꓙꓲꓽ ꓙꓳ ꓢꓴ ꓔꓯ ꓖꓶ ꓥꓳꓽ ꓙꓱ 3 ꓕꓱ 27 ꓝꓲꓸ ꓗꓪ ꓕꓲ ꓑꓹ ꓖꓶ ꓓꓴ ꓙꓳˍ ꓢꓲ ꓠꓲ ꓬꓲ ꓦꓲꓽ ꓟ ꓡꓰ ꓛꓰꓸ ꓖꓳ ꓐꓯ ꓠꓲ ꓡ ꓕꓽ ꓫꓸ ꓠꓯꓹ ꓢꓲ ꓕꓲ ꓧꓪꓸ ꓡꓯꓼ ꓫꓸ ꓠꓯꓹ ꓢꓲ ꓖꓶˍ ꓠꓲ ꓕꓽ ꓐꓯ ꓙꓳ꓿ ꓬꓲ ꓐꓴ ꓞꓶꓽ ꓟꓽ ꓙꓳ ꓙꓬ ꓫꓵꓽ ꓢꓴ ꓟ ꓛꓱꓽ ꓡꓳ ꓐꓯ ꓠꓲ ꓡ ꓥ ꓟꓲ ꓠꓴ ꓐꓴ ꓞꓶꓽ ꓐꓲꓽ ꓙꓳˍ ꓐꓯ ꓠꓲ ꓞꓹ ꓖꓶ ꓩ ꓕꓽ ꓙꓶꓻ ꓦ ꓖꓶ ꓙꓲꓽ ꓙꓳ ꓢꓲ ꓔꓯ ꓖꓶ ꓫꓸ ꓠꓯꓹ ꓢꓲ ꓣꓴˍ ꓡꓯ ꓕꓽ ꓐꓯ ꓙꓳ꓿ ꓕꓽ ꓙꓶꓻ ꓦ ꓙꓳ꓿ ꓫꓸ ꓤ ꓟꓶ ꓤ ꓔꓯ ꓮ ꓡꓲ ꓬꓰ ꓟꓽ ꓠꓸ ꓢꓴ ꓔꓯ ꓬꓰ ꓙ ꓠꓹ ꓟ ꓟꓳꓻ ꓡ ꓕꓯ ꓠꓲꓹ ꓞ ꓬꓰ ꓙ ꓙꓳ꓿ ꓳꓸ ꓟ ꓠꓽ ꓠꓲ ꓥꓳꓽ ꓙꓱ 3 ꓕꓱ 27 ꓝꓲꓸ ꓗꓪ ꓐꓳ ꓔꓺꓳ꓿ ꓥꓳꓽ ꓙꓱ 19 ꓕꓱ 17 ꓝꓲꓸ ꓗꓪ ꓫꓸ ꓤ ꓟꓶ ꓤ ꓔꓯ ꓬꓰ ꓙ ꓟ ꓠꓬ ꓬꓲꓹ ꓧꓳꓽ ꓧꓪꓽ ꓔꓯ ꓛꓵꓽ ꓖꓶ ꓥꓪꓸ ꓖꓶ ꓔ ꓟ ꓥ ꓙꓳ꓿ ꓫꓸ ꓢꓴ ꓠꓲ ꓠꓽ ꓟꓽ ꓝꓱꓹ ꓡ꓿ ꓖꓳ ꓡꓱ ꓥ ꓟꓲ ꓬꓲꓹ ꓧꓳꓽ ꓧꓪꓽ ꓠꓲ ꓠꓴ ꓔꓯ ꓝꓱꓹ ꓖꓶˍ ꓥꓳ ꓐꓯˍ ꓟ ꓬꓲ ꓟꓸ ꓟꓲꓽ ꓥꓳ꓿ ꓪꓴꓸ ꓠꓬꓲ ꓠꓬꓲꓸ ꓟꓲ ꓞꓳ ꓡꓯꓸ ꓪꓽ ꓡꓯꓸ ꓐꓴ ꓔꓬ ꓙꓲ ꓙꓳ ꓙꓲ ꓡ ꓠꓹ ꓟ ꓠꓬ ꓫꓸ ꓤ ꓟꓶ ꓤ ꓮ ꓡꓲ ꓬꓰ ꓟꓽ ꓠ ꓢꓴ ꓟꓳꓻ ꓡ ꓕꓯ ꓡꓯꓼ ꓡꓳ ꓡꓳˍ ꓡꓰ ꓩꓴ ꓖꓶ ꓩꓴ ꓗꓷ꓿ ꓳꓸ ꓟ ꓠꓬ ꓪꓴ-ꓢ ꓔꓯ ꓛꓵꓽ ꓖꓶˍ ꓟ ꓗꓷ ꓡꓰ ꓢꓲ ꓪꓴ-ꓢ ꓡꓰ ꓳꓸ ꓟ ꓬꓲ ꓛꓵꓽ ꓟ ꓠꓬ ꓠꓴ ꓔꓯ ꓡꓽ ꓩꓴ ꓡ ꓥꓳ꓿ ꓬꓲꓻ ꓧꓳꓽ ꓧꓪꓽ ꓔꓯ ꓛꓵꓽ ꓖꓶˍ ꓟ ꓥ ꓙꓳ꓿ ꓖꓳ ꓡꓱ ꓥ ꓟ ꓑꓶꓸ ꓓꓴ ꓣꓳ ꓜꓶꓻ ꓗꓪ ꓕꓱ ꓡꓱ ꓫꓵꓽ ꓖꓶ ꓙꓲꓽ ꓙꓳˍ ꓟ ꓟꓳꓻ ꓡ ꓕꓯ ꓥ ꓟꓲ ꓣꓳ ꓚꓲˍ ꓟ ꓔꓯ ꓚꓵꓸ ꓔ ꓢꓲ ꓠꓲ ꓕꓱ ꓡꓱ ꓬꓲꓻ ꓪ ꓡꓰ ꓠꓹ ꓟ ꓟꓲ ꓮꓽ ꓘꓶꓸ ꓣꓳ ꓚꓲ ꓥ꓿ ꓝꓮꓲ ꓛꓳꓼ ꓘꓶꓽ ꓕꓲ ꓘꓶꓽ ꓗꓪ ꓞꓳ ꓡꓯꓸ ꓐꓴ ꓔꓯ ꓘꓶꓸ ꓖꓶˍ ꓟ ꓛꓳꓼ ꓟ ꓕꓲ ꓟ ꓗꓪ ꓠꓽ ꓠꓲ ꓞꓳ ꓙꓲꓽ ꓐꓳ ꓡ ꓕꓯ ꓕꓽ ꓠꓲꓹ ꓦꓯꓸ ꓙꓳ꓿ ꓖꓳ ꓟ ꓠꓬ ꓥꓳꓽ ꓙꓱ 3 ꓕꓱ 31 ꓝꓲꓸ ꓗꓪ ꓐꓳ ꓔꓳ꓿ ꓞꓳ ꓙꓲꓽ ꓐꓳ ꓡ ꓕꓯ ꓕꓽ ꓠꓲꓹ ꓦꓯꓸ꓿ ꓮꓽ ꓠꓽ ꓞꓳ ꓙꓲꓽ ꓐꓳ ꓐꓳ ꓗ ꓡꓳ ꓫꓵꓽ ꓠꓽ ꓶꓻ ꓡꓯꓼ ꓬꓰ ꓓꓴ ꓟ ꓠꓯꓸ ꓖꓶ ꓟꓽ ꓔꓱꓹ ꓟꓽ ꓜꓳꓽ ꓶꓻ ꓡꓯꓼ ꓬꓰˍ ꓟ ꓮꓳ ꓫꓵꓽ ꓬꓲꓼ ꓡ ꓟ ꓪꓴꓸ ꓡ ꓟ ꓟꓯꓹ ꓡ ꓟ ꓬꓯꓼ ꓒꓬꓸ ꓶꓻ ꓡꓯꓼ ꓬꓰˍ ꓟ ꓬꓲ ꓫꓵꓹ ꓙꓲꓽ ꓗꓪ ꓚꓳꓸ ꓬꓰ ꓡ ꓕꓽ ꓕꓲ ꓠꓬꓲ ꓕꓲ ꓠꓬꓲ ꓒꓴ ꓕꓲ ꓠꓬꓲ ꓕꓲ ꓠꓬꓲ ꓒꓴ ꓠꓲ ꓪꓴꓸ ꓓꓵ ꓠꓽ ꓢꓲ ꓓꓳꓽ ꓡꓰ ꓢꓴ ꓡꓰ ꓮꓽ ꓘꓶꓸ ꓙꓳ꓿ ꓵ ꓖꓴ ꓟꓽ ꓓ ꓥꓳ ꓢꓯꓸ ꓖꓶ ꓔꓲ ꓟꓶ ꓠꓴ ꓟ ꓵ ꓧꓪꓹ ꓔ ꓵ ꓟꓽ ꓘꓴ꓿ ꓳ ꓡꓱ ꓥ ꓟꓲ ꓳ ꓠꓬ ꓪ ꓥ ꓟꓲ ꓪꓴ-ꓢ ꓡꓰ ꓐꓯ ꓤ ꓠꓽ ꓠꓲ ꓞꓳ ꓥꓶ ꓐꓴ ꓐꓳ ꓡ ꓕꓯ ꓠꓴ ꓠꓲꓹ ꓟ ꓕꓽ ꓠꓲꓹ ꓦꓯꓸ ꓥ ꓟꓽ ꓛꓲ ꓟꓽ ꓥ ꓐꓯꓳ꓿ ꓞꓳ ꓥꓶ ꓠꓬ ꓐꓳ ꓡꓰ ꓐꓳ ꓠꓬꓲꓽ ꓢ ꓡꓲ ꓘꓳ ꓤ ꓙꓲ ꓖꓽ ꓪꓴꓸ ꓡꓰ ꓔꓲ ꓖꓴ ꓡꓰ ꓖꓳ꓿ ꓠꓬꓲ ꓟꓲ ꓣꓳꓽ ꓟꓬ ꓘꓶꓸ ꓟꓳꓻ ꓡꓳ ꓥꓳ ꓥ꓿ ꓮ ꓡꓲ ꓗꓪ ꓥ ꓟꓲ ꓟꓽ ꓔꓱꓹ ꓟꓽ ꓜꓳꓽ ꓟ ꓗꓪ ꓚꓳ ꓥ꓾ ꓠꓬ ꓛꓬꓽ ꓤ ꓦꓴ ꓤ ꓟ ꓗꓪ ꓚꓳ꓾ ꓒꓯꓹ ꓤ ꓖꓳꓼ ꓤ ꓟ ꓗꓪ ꓚꓳ꓾ ꓪ ꓡꓰ ꓟ ꓒꓵꓽ ꓶ ꓕꓱ ꓟ ꓬꓲ ꓮ ꓟꓬ ꓪ ꓥ ꓟꓲ ꓬꓲ ꓟꓶꓽ ꓗꓪ ꓠꓬ ꓫꓵꓸ ꓟꓲ ꓙꓲ ꓖꓴ ꓟꓽ ꓙꓳ꓿ ꓬꓲ ꓖꓴ ꓛꓲ ꓗꓷ ꓡꓰ ꓪ꓿ ꓖꓳ ꓡꓱ ꓥ ꓟ ꓑꓶꓸ ꓓꓴ ꓟꓽ ꓔꓱꓹ ꓟꓽ ꓜꓳꓽ ꓢꓲ ꓠꓽ ꓣꓳ ꓓꓯꓽ ꓢꓲ ꓗꓪ ꓬꓲ ꓞꓲ ꓚ ꓐꓳ ꓣꓳ ꓐꓯ ꓢꓲ ꓠꓲ ꓠꓲꓹ ꓟ ꓫꓸ ꓫꓸ ꓕꓽ ꓔꓬ ꓙꓳ꓿ ꓪꓴ-ꓢ ꓠꓬ ꓠꓴ ꓔꓯ ꓠꓴ ꓐꓰ ꓔꓬ ꓢꓲ ꓠꓲ ꓠꓴ ꓜꓶꓻ ꓠꓯꓸꓼ ꓗꓪ ꓪꓴ-ꓢ ꓬꓲ ꓡꓳꓸ ꓠꓬ ꓠꓬꓲ ꓙ ꓔꓬ ꓥ ꓐꓯˍ ꓟ ꓔꓯ ꓕꓽ ꓟꓲ ꓡꓰ ꓝꓲ꓿ ꓔꓯ ꓥꓳꓽ ꓗꓪ ꓬꓰ-ꓢꓴ ꓡꓰ ꓔꓯ ꓥꓳꓽ ꓕꓲ ꓟ ꓐꓯ ꓕꓯ ꓡꓴꓽ ꓘꓹ 12 ꓕꓱ 16 ꓝꓲꓸ 21 ꓝꓲꓸ ꓗꓪ ꓡꓳꓸ ꓠꓬ ꓔꓯ ꓞꓳ ꓐꓳ ꓓꓽ ꓟ ꓕꓲ ꓣꓳ ꓙꓳˍ ꓙꓳ꓿ ꓖꓳ ꓡꓱ ꓢꓲ ꓕꓲ ꓠꓬꓲ ꓕꓲ ꓠꓬꓲ ꓐꓯ ꓖꓴ ꓟꓽ ꓓ ꓚꓳ ꓑꓸ ꓖꓶ ꓐꓯ ꓖꓴ ꓟꓽ ꓓ ꓚꓳ ꓢꓲ ꓜꓽ ꓗꓹ ꓦꓲ ꓟ ꓖꓶ ꓮꓽ ꓙꓵ ꓗꓷ ꓟꓽ ꓓꓰꓽ ꓕꓽ ꓢꓲ ꓠꓲ ꓬꓲ ꓫꓵꓽ ꓫꓬꓹ ꓢꓲ ꓠꓲ ꓪꓴꓸ ꓟ ꓓꓯꓽ ꓢ ꓪꓴꓽ ꓠ ꓫꓬꓹ ꓢꓲ ꓠꓲ ꓬꓲ ꓠꓽ ꓡꓰ ꓐꓯˍ ꓙꓳ ꓐꓯ꓿ ꓥ ꓶ ꓟꓬꓱꓽ ꓮꓽ ꓟꓬꓹ ꓘꓳꓼ ꓐꓱ ꓶ ꓜꓽ ꓓꓴ ꓫ ꓗꓷ ꓔ ꓪ꓿ ꓖꓳ ꓡꓱ ꓠꓬꓲ ꓠꓴ ꓠꓽ ꓡꓯꓼ ꓓꓵ ꓫꓸ ꓢꓲ ꓠꓲ ꓛꓲ ꓒꓯꓹ ꓠꓲꓽ ꓪ ꓕꓴ ꓢꓲ ꓠꓲ ꓜꓽ ꓗꓹ ꓓꓳꓹ ꓗꓹ ꓓꓰ ꓖꓼ ꓥꓳ ꓕꓲ ꓐꓯ ꓗꓹ ꓠꓬ ꓣꓳ꓿ ꓪꓴꓸ ꓕꓽ ꓪꓴ-ꓢ ꓠꓲ ꓠꓬꓲꓸ ꓟꓶ ꓘꓶꓽ ꓠꓴ ꓶ ꓟꓬ ꓔꓯ ꓥꓪ ꓠꓲ ꓧꓪ ꓡ ꓥꓳ꓿ ꓠꓴ ꓠꓲ ꓙꓽ ꓖꓶ ꓔ ꓟ ꓠꓬ ꓮꓽ ꓟ ꓐꓱ ꓶ ꓗꓷ ꓡꓰ ꓥ ꓢꓷ ꓕꓲ ꓡꓰ ꓐꓯ ꓩꓴ ꓡꓳ ꓟ ꓬꓲ ꓫꓵꓻ ꓕꓽ ꓕꓲ ꓜꓽ ꓗꓹ ꓦꓲ ꓗꓷ ꓖꓴ ꓟꓽ ꓓ ꓙꓳˍ ꓥ ꓟꓲ ꓪꓴꓽ ꓕꓲ ꓕꓶˍ ꓟꓲ ꓠꓴ ꓔꓯ ꓟꓽ ꓖꓼ ꓡ꓿ ꓡꓱꓽ ꓜꓴˍ ꓠꓽ ꓟꓳꓻ ꓓꓳ ꓕꓲ ꓗꓸ ꓖꓶ ꓟꓽ ꓖꓼ ꓡ꓿ ꓧꓳ ꓛꓬꓼ ꓡꓯꓼ ꓕꓲ ꓗꓸ ꓖꓶ ꓟꓽ ꓖꓼ꓿ ꓫꓵꓻ ꓕꓽ ꓕꓲ ꓛꓬꓻ ꓦꓲ ꓟꓽ ꓓꓰꓽ ꓥꓳ꓿ ꓕꓯ ꓡꓰ ꓗ ꓡ ꓐꓷ꓿ ꓖꓳ ꓡꓱ ꓥ ꓟ ꓑꓶꓸ ꓓꓴ ꓪꓴ-ꓢ ꓔꓯ ꓟꓽ ꓙꓳ ꓒꓵꓽ ꓢꓴ ꓠꓽ ꓠꓲ ꓮ ꓡꓲ ꓥ ꓟꓲ ꓕꓲ ꓑꓹ ꓤ ꓗꓪ ꓮꓽ ꓟꓬꓹ ꓐꓳ ꓡ ꓥ ꓟꓲ ꓬꓲ ꓟꓶꓽ ꓗꓪ ꓟꓴꓽ ꓖꓪ ꓕꓲ ꓕꓱ ꓡꓲ ꓝꓲꓸ ꓗꓪ ꓟꓳꓼ ꓠꓲꓹ ꓛꓵꓼˍ ꓡꓰ ꓐꓰ ꓫꓵꓸˍ ꓡꓰ ꓐꓰ ꓫꓵꓸ ꓠꓲꓹ ꓛꓵꓼˍ ꓡꓰ ꓐꓰ ꓙꓳ ꓡꓰˍ ꓥꓳ꓿ ꓞꓳ ꓥꓶ ꓐꓴ ꓠꓽ ꓕꓲ ꓑꓹ ꓤ ꓗꓪ ꓕꓱ ꓡꓱ ꓗꓷ ꓡꓰ꓿ ꓮ ꓟꓶ ꓣꓳ ꓜꓶꓻ ꓦꓬꓼ ꓠꓬꓲ ꓗꓪ ꓥ ꓟꓲ ꓗꓳꓸ ꓡ ꓟ ꓔꓳꓹ ꓜꓳꓽˍ ꓟ ꓗꓪ ꓥ ꓟꓲ ꓖꓳ ꓡꓱ ꓥꓳ꓿ ꓟꓽ ꓔꓱꓹ ꓟꓽ ꓜꓳꓽˍ ꓟ ꓗꓪ ꓐꓰ ꓐꓳ ꓡ ꓠꓴ ꓟ ꓠꓽ ꓡꓴ ꓡꓴ ꓐꓳ ꓡꓳꓹ ꓫꓵꓽ ꓗ ꓘꓶꓸ ꓠꓬꓹ ꓥ꓿ ꓖꓳ ꓡꓱ ꓥ ꓟꓲ ꓮ ꓟꓬ ꓘꓳꓼ ꓢꓯꓸ ꓔꓬ ꓪ ꓟꓽ ꓓ꓿ ꓕꓲ ꓑꓹ ꓤ ꓗꓪ ꓐꓳ ꓶ ꓖꓴ ꓡꓰ ꓖꓴ꓾ ꓡ ꓞꓳ ꓦꓲ ꓧꓶꓽ ꓡꓰ ꓖꓴ꓾ ꓡ ꓞꓳ ꓦꓲ ꓠꓽ ꓠꓬꓲꓽ ꓢ ꓝꓸ ꓠꓬ ꓐ ꓦꓲ ꓙꓱ ꓡꓱ ꓡꓱ ꓔ ꓥ ꓟꓲ ꓬꓲ ꓢꓲ ꓒꓽ ꓠꓽ ꓖꓳ ꓗꓪ ꓔꓬ ꓟꓽ ꓪ꓾ ꓬꓲ ꓕꓲ ꓦꓲ ꓡ ꓞꓳ ꓠꓽ ꓖꓳ ꓗꓪ ꓔꓬ ꓟꓽ ꓪ꓿ ꓮꓽ ꓙꓵ ꓡꓱ ꓧꓶꓽ ꓡꓰ ꓖꓴˍ ꓟ ꓣꓳ ꓢꓷꓸ ꓓꓴ ꓟ ꓥꓳ꓿ ꓖꓳ ꓠꓬꓲ ꓞꓳ ꓥꓶ ꓐꓴ ꓐꓳ ꓡ ꓕꓯ ꓪꓴ-ꓢ ꓤ ꓠꓱ ꓐꓴ ꓠꓬ ꓳꓸ ꓟ ꓔꓯ ꓕꓽ ꓠꓲꓹ ꓦꓯꓸ꓾ ꓳꓸ ꓟ ꓔꓯ ꓠꓲꓹ ꓦꓯꓸ ꓕꓽ ꓠꓲ ꓪꓴ-ꓢ ꓔꓯ ꓖꓶ ꓵꓽ ꓠꓱꓽ ꓟꓵ ꓢꓱ ꓡ꓿ ꓖꓳ ꓡꓱ ꓠꓬꓲ ꓥ ꓟ ꓑꓶꓸ ꓓꓴ ꓞꓳ ꓡꓯꓸ ꓪꓽ ꓡꓯꓸ ꓦꓬꓼ ꓠꓬꓲ ꓗꓪ ꓐꓰ ꓚꓵꓸ ꓔ ꓠ ꓗꓹ ꓟ ꓠꓬ ꓮ ꓟꓬ ꓫꓵꓽ ꓥ ꓐꓯˍ ꓐꓯ ꓕꓽ ꓥꓳ ꓙꓱ ꓕꓳ ꓶ ꓢ ꓕꓱ ꓠꓯꓸꓼ ꓗꓪ ꓡꓳꓸ ꓠꓬ ꓕꓯ ꓮꓽ ꓐꓽ ꓟ ꓟꓸ ꓘꓶꓽ ꓔꓯ ꓠꓬ ꓡꓯꓺ ꓪꓴꓽˍ ꓡꓰ ꓐꓰ ꓓꓱꓼ ꓔ꓿ ꓬꓲꓻ ꓧꓳꓽ ꓧꓪꓽ ꓔꓯ ꓠꓬ ꓕꓲ ꓢꓯꓼ ꓕꓲ ꓠꓲꓹ ꓟ ꓡꓱꓸꓼ ꓦ ꓡꓱ ꓠꓴ ꓚꓱꓹ ꓗꓪ ꓶꓼ ꓙꓳ ꓡ ꓝꓲ꓾ ꓠꓻ ꓫꓵꓽ ꓠꓲꓸ ꓡꓰ ꓝꓲ꓾ ꓠꓴ ꓔꓯ ꓪꓴꓽ ꓔꓳ ꓔꓯ ꓢꓯꓼ ꓪꓽ ꓧꓳꓽ ꓖꓶ ꓡ꓾ ꓠꓴ ꓪꓴꓽ ꓔꓳ ꓛꓱꓹ ꓗ ꓗ ꓗꓷ ꓡꓰˍ ꓟ ꓢꓯꓼ ꓙꓳ ꓡ ꓝꓲ ꓐꓯˍ ꓟ ꓬꓲ ꓟꓸ ꓟꓲꓽ ꓥ ꓡꓳ꓿ ꓪꓴꓸ ꓕꓽ ꓢꓲ ꓪꓴ-ꓢ ꓡꓰ ꓶꓼ ꓤ ꓫꓱꓹ ꓤ ꓧꓳꓽ ꓖꓶ ꓡ ꓕꓯ ꓪꓴ-ꓢ ꓟꓲꓽ ꓙꓬ ꓗꓪ ꓬꓲ ꓔꓯ ꓟꓲ ꓓꓳꓽ ꓖꓶ ꓠꓹ ꓟ ꓔꓯꓹ ꓡ ꓠꓹ ꓟˍ ꓟꓲ ꓕꓽ ꓟꓲ ꓡꓰ ꓝꓲ꓿ ꓙꓽ ꓗꓴꓸ ꓠꓲꓹ ꓙꓳ ꓢꓴ ꓠꓬ ꓶꓼ ꓙꓳ ꓫꓱꓹ ꓙꓳˍ꓾ ꓜꓶꓻ ꓙꓳ ꓟꓯꓻ ꓙꓳˍ꓿ ꓙꓽ ꓗꓴꓸ ꓠꓲꓹ ꓟꓽ ꓙꓳ ꓢꓴ ꓠꓽ ꓠꓲ ꓕꓲ ꓑꓹ ꓤ ꓗꓪ ꓕꓲ ꓑꓹ ꓤ ꓥ ꓟꓲ ꓒ ꓐꓴ ꓤ ꓦ ꓥ ꓟꓲ ꓦ ꓑ ꓮꓸ ꓫꓵ ꓡꓰ ꓙꓲ ꓖꓴ ꓟꓽ ꓙꓳ ꓒꓬꓱꓼ ꓡꓳ꓿ ꓖꓳ ꓡꓱ ꓥ ꓟ ꓑꓶꓸ ꓓꓴ ꓠꓲꓹ ꓘꓪ ꓫꓵ ꓓꓴ ꓟꓽ ꓙꓳ꓿ ꓕꓲ ꓑꓹ ꓤ ꓗꓪ ꓟꓴꓽ ꓗꓴꓸ ꓤ ꓡꓰ ꓐꓰ ꓟꓬꓼ ꓬꓲꓼ ꓡ ꓥ꓿ ꓖꓳ ꓡꓱ ꓥ ꓟ ꓑꓶꓸ ꓓꓴ ꓪꓴ-ꓢ ꓠꓲꓹ ꓡꓶꓽ ꓔꓯ ꓧꓳꓽˍ ꓟ ꓪꓴ-ꓢ ꓠꓲꓹ ꓒꓴˍ ꓟ ꓜꓯꓻ ꓜꓳꓽ ꓡꓰ ꓠꓹ ꓟ ꓮꓽ ꓠꓱ ꓬꓳ-ꓢꓷ ꓐꓴ ꓥ ꓟꓲ ꓞꓳ ꓡꓯꓸ ꓥ ꓟꓲ ꓞꓳ ꓙꓳˍ ꓟ ꓗꓪ ꓝꓴꓲ ꓟꓽ ꓬꓰ꓾ ꓥꓶˍ ꓟ ꓟꓽ ꓬꓰ꓿ ꓬꓲ ꓪꓽ ꓚꓲꓸ ꓛꓬ ꓖꓳ ꓓꓱ ꓔꓯ ꓬꓲ ꓜꓲ ꓙꓲꓽ ꓪꓴ-ꓢ ꓔꓯ ꓙꓳ ꓒꓵꓽ ꓟꓸ ꓘꓶꓽ ꓔꓯ ꓚꓵ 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 ꓔ ꓢꓲ ꓠꓲ ꓬꓰˍ ꓕꓽ ꓚ ꓟꓲ ꓓꓳꓽ ꓙꓳ ꓒ ꓙꓵꓽ ꓢꓴ ꓧꓳꓽ ꓢꓴ ꓓꓽ ꓟ ꓖꓳ ꓡꓱ ꓒꓬꓱꓼ ꓡꓳ꓿ ꓖꓳ ꓡꓱ ꓥ ꓟ ꓑꓶꓸ ꓓꓴ ꓣꓳ ꓞꓲꓼ ꓣꓳˍ ꓟ ꓡꓯꓼ ꓫꓵ ꓪꓴꓽ ꓡ ꓡꓯꓼ ꓫꓵ ꓦ ꓗꓪˍ ꓟꓲ ꓧꓪꓽ ꓗꓪˍ ꓟꓲ ꓪꓴꓽ ꓡ ꓠꓹ ꓟ ꓟꓸ ꓟꓲ ꓕꓱ ꓟ ꓠ ꓠꓹ ꓢꓲ ꓠꓲ ꓣꓳ ꓬꓰ ꓙꓲꓽ ꓙꓳˍ ꓟ ꓪꓴ-ꓢ ꓐꓯ ꓘꓶꓽ ꓗꓪ ꓐꓯˍ ꓟ ꓡꓰ ꓐꓰ ꓣꓳˍ ꓟꓲ ꓖꓳ ꓡꓱ ꓛꓳ ꓙꓰˍ ꓠꓬ ꓣꓳ ꓜꓶꓻ ꓗꓪ ꓥ ꓟꓲ ꓮꓽ ꓠꓱ ꓗꓪ ꓟ ꓗꓳꓸ ꓡ ꓟ ꓗꓪ ꓬꓲ-ꓢꓷ-ꓡꓰ ꓐꓴ ꓪꓴ-ꓢ ꓤ ꓠꓱ ꓐꓴ ꓔꓳꓹ ꓜꓳꓽ ꓗꓷˍ ꓟ ꓡꓰ ꓐꓰ ꓣꓳ ꓐꓱ ꓶˍ ꓟꓲ ꓪꓴ-ꓢ ꓣꓳ ꓦ ꓡꓱˍ ꓟ ꓟꓲ ꓖꓳ ꓕꓲ ꓣꓳ ꓬꓲ-ꓢꓷ-ꓡꓰ ꓐꓴ ꓦ ꓡꓱˍ ꓟ ꓟꓲ ꓖꓳ ꓕꓲ ꓣꓳ ꓪꓴ-ꓢ ꓠꓬꓲꓽ ꓟ ꓟꓽ ꓙꓳ ꓕꓲ ꓟ ꓕꓲ ꓥ ꓪ꓿ ꓖꓳ ꓡꓱ ꓥ ꓟ ꓑꓶꓸ ꓓꓴ ꓮꓽ ꓠꓱ ꓬꓲ ꓫꓱꓹ ꓮ ꓡꓲ ꓥ ꓠꓬ ꓮ ꓟꓶ ꓣꓳ ꓜꓶꓻ ꓦꓬꓼ ꓠꓬꓲ ꓗꓪ ꓥ ꓟꓲ ꓬꓲ ꓫꓱꓹ ꓠꓬ ꓟꓽ ꓡꓶꓸ ꓟꓽ ꓑ ꓙꓰ ꓐꓯ ꓢꓲ ꓠꓲ ꓢꓯꓼ ꓖꓶ ꓡꓯꓽ ꓘꓳˍ ꓟ ꓞꓳ ꓡꓯꓹ ꓐꓴ ꓔꓯ ꓢꓯꓼ ꓖꓶˍ ꓟ ꓟꓸ ꓟꓲ ꓕꓱ ꓗꓪ ꓛꓲ ꓐꓯ ꓕꓽ ꓠꓹ ꓥꓳ꓿ ꓟꓸ ꓟꓲ ꓐꓱ ꓶ ꓕꓱ ꓗꓪ ꓚꓳꓹ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓐꓹ ꓐ ꓪꓴ-ꓢꓺꓳ꓾ ꓞꓲꓼ ꓣꓳˍ ꓟ ꓞꓳ ꓡꓯꓸ ꓐꓴ ꓔꓯ ꓘꓶꓸ ꓖꓶˍ ꓟ ꓮꓽ ꓠꓱ ꓗꓪ ꓠꓬ ꓢꓳ-ꓡꓳ-ꓟꓳ ꓠꓲ ꓘꓶꓸ ꓖꓶ ꓥ꓿ ꓠꓬꓲꓸ ꓟꓲ ꓟ ꓦꓬꓼ ꓠꓬꓲ ꓗꓪ ꓠꓴ ꓐꓯ ꓘꓶꓽ ꓬꓲ ꓠꓲ ꓐꓳ ꓔ ꓬꓰˍ ꓟ ꓠꓴ ꓗꓪ ꓐꓰ ꓐꓳ ꓝꓲˍ ꓟ ꓐꓯ ꓘꓶꓽ ꓡꓰ ꓥꓪ ꓠꓴꓽ ꓔꓯ ꓘꓶꓸ ꓖꓶ ꓡ ꓥ꓿ ꓮ ꓡꓲ ꓕꓲ ꓘꓶꓽˍ ꓟꓲ ꓠꓲꓹ ꓟ ꓠꓯꓸꓼ ꓗꓪ ꓚꓵꓸ ꓔ ꓢꓲ ꓠꓲ ꓟꓲ ꓠꓯ ꓗꓪ ꓠꓬꓲꓽ ꓧꓪꓸ ꓦꓵꓻ ꓡ ꓓꓴ ꓟꓽ ꓙꓳ꓿ ꓟꓲ ꓠꓯ ꓗꓪ ꓡꓽ ꓞꓳ ꓕꓲ ꓧꓪꓸ ꓓꓰꓽ ꓡ ꓠꓸ ꓪꓽ ꓫꓵꓽ ꓥ ꓪ꓿ ꓕꓲ ꓧꓪꓸ ꓖꓴ ꓡꓰ ꓠꓬ ꓖꓴ ꓡꓯꓼ ꓥꓳ꓿ ꓖꓳ ꓡꓱ ꓥ ꓟ ꓑꓶꓸ ꓓꓴ ꓟꓲ ꓠꓯ ꓗꓪ ꓡꓽ ꓞꓳ ꓕꓲ ꓧꓪꓸ ꓣꓱꓽ ꓡ ꓟ ꓗꓪ ꓗꓹ ꓛꓲ ꓛꓲ ꓠꓲꓹ ꓢ ꓢ ꓡꓰ ꓠꓲꓹ ꓗꓪ ꓫꓵ ꓫꓵ ꓢꓯꓸ ꓔꓬ ꓪ ꓠꓹ ꓟ ꓠꓬ ꓠꓴ ꓐꓯ ꓘꓶꓽ ꓕꓱ ꓟ ꓥ ꓐꓷ꓾ ꓠꓴ ꓟꓸ ꓘꓶꓽ ꓕꓱ ꓟ ꓥ ꓐꓷ꓾ ꓠꓴ ꓟꓸ ꓘꓶꓽ ꓕꓱ ꓟ ꓔꓯ ꓠꓲꓹ ꓟ ꓠꓯꓸꓼ ꓗꓪ ꓗꓷ ꓔ ꓢꓲ ꓠꓽ ꓡꓳꓹ ꓒꓵꓽ ꓛꓳ ꓢꓲ ꓚꓲꓸ ꓛꓬ ꓗꓳ ꓓꓵ ꓔꓯ ꓬꓲ ꓜꓲ ꓙꓲꓽ ꓐ ꓡ ꓠꓹ ꓟ ꓠꓴ ꓦ ꓡꓰ ꓥꓪ ꓠꓴꓽ ꓔꓯ ꓬꓲꓻ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿